ᐃᓱᒪᒋᐅᖏᑦ ᓈᒻᒪᙱᓗᐊᕐᒪᑕ ᐃᓕᓐᓂᐊᕐᓂᓲᖑᓕᖅᐸᑦ. ᑕᕝᕙᓂ ᐊᖑᕐᒥ ᑯᐸᐃᒃᑯᑲᐅᒻᒪᖔᑦ ᐊᐃᑎᕋᒃᑲᐃᕗᖅ ᓄᓇᓕᖁᑎᒥᓄᑦ ᑯᐸᐃᓕᒫᒥ. ᑐᓴᕆᐊᑲᐃᓱᑎᒃ ᐃᓄᖁᑎᖏᑦ ᓱᓇᓂᒃ ᐃᓱᒫᓘᑎᖃᕐᒪᖔᑕ. ᓲᕐᓗ ᐅᓪᓗᒥ ᓄᑦᑎᖏᑦ ᐊᐅᕆᐊᐅᓚᐅᖅᑐᖅ ᑰᔾᔪᐊᒥ ᐃᓄᐃᑦ ᐊᒻᒪᓗ ᓄᓇᕕᒻᒥ ᓂᕈᐊᖅᑑᓯᒪᓕᖁᑎᖏᑦ ᐅᖄᕕᖃᓚᐅᖅᑯᑦ ᑯᐸᐃᒃᑯᑦ ᑲᕙᒪᖓᑕ ᑭᒡᔭᑐᖅᑎᖏᓐᓂᒃ. ᓯᕗᓪᓕᒥ ᑕᐃᒃᑯᐊ ᑐᓵᒋᐊᖅᓯᒪᔪᑦ ᑐᓴᖅᑕᐅᑲᐃᑦᓱᑎᒃ ᑯᐸᐃᒻᒥ ᑮᓇᐅᔭᐃᑦ ᐃᑎᐊᓂᖏᑕ ᒥᑭᓪᓗᕙᓪᓕᐊᓂᖏᓐᓂᒃ, ᐃᓄᖏᑕᓗ ᐊᒥᓱᙳᐸᓪᓕᐊᓂᖏᓐᓂᒃ. ᐅᖄᓚᐅᖅᑐᑦ ᑯᐸᐃᒻᒥᐅᑦ ᑖᒃᓰᔭᕐᓂᐸᐅᓂᖏᓐᓂᒃ ᖃᓗᐊᖅᑎᓪᓗᒋᑦ ᑲᕙᒪᒃᑯᑦ ᐊᑭᓕᖅᑐᕋᑦᓴᖏᑦ ᐊᒥᓱᙳᐸᓪᓕᐊᓂᖅᓴᐃᑦ ᑮᓇᐅᔭᓂᑦ ᐃᑎᐊᓘᓐᓂᑦ. ᑲᑎᒪᒋᐊᖅᓯᒪᔪᑦ ᓂᓪᓕᕕᖃᖅᑎᑕᐅᓚᐅᕐᒥᔪᑦ ᐃᓱᒫᓘᑎᒥᓂᒃ ᐃᓕᓐᓂᐊᓂᕐᒧᑦ, ᒪᑭᑕᕋᓱᐊᕐᓂᕐᒧᑦ, ᐃᓗᓯᓕᕆᓂᕐᒧᑦ ᐊᒻᒪᓗ ᐃᓚᒌᓄᐊᖓᔪᓂᒃ. ᐅᖃᐅᓯᕆᔭᓯ ᐊᓯᐅᖃᑦᑕᓚᖓᙱᑦᑐᑦ, ᐃᓛ ᐊᓯᐅᖏᓐᓇᑐᐃᓐᓇᖃᑦᑕᓚᙱᑦᑐᑦ, ᑕᒪᐅᖓᐃᓐᓈᓚᖓᙱᑦᑐᓚᖏᓐᓇᖃᑦᑕᕋᒪ ᑕᐃᒪᐃᓕᒋᐊᓪᓚᑐᖓ. ᐊᓪᓚᑎᖃᖅᓱᑕᓗ ᐱᒐᑦᑕ ᑲᑎᒪᒍᑎᓂᒃ ᐊᓪᓚᑐᒥᒃ, ᐃᓘᓐᓇᑎᒃ ᑲᑎᖅᓱᑕᐅᒌᖅᓯᒪᓕᖅᖢᑎᒃ ᐊᐃᑦᑑᑎᒋᔭᐅᑦᓯᐊᓛᖅᑐᑦ. ᐅᖃᐅᑎᔭᐅᖃᑦᑕᒥᒐᑦᑕ, ᑯᐸᐃᒃᒥ ᐊᒃᑯᑐᖅᓯᒪᓂᖓ ᓄᓇᓕᓐᓂ ᐃᓘᓐᓇᑎᒃ ᑕᐃᒪᐃᓕᐅᒋᐊᖅᑐᕕᐅᖃᑦᑕᓚᖓᑦᓱᑎᒃ ᐱᒻᒪᑕ, ᐃᓱᓕᑉᐸᑕ ᑲᑎᓛᕐᒥᔪᑦ ᑲᕙᒪᒃᑯᑦ ᑲᑎᖓᓯᓗᑎᒃ ᐃᓘᓐᓇᖏᓐᓂᒃ ᑯᐸᐃᒃᒥ ᐊᕕᑦᑐᓯᒪᔪᓂ ᐱᓯᒪᔪᓂ. ᑖᒃᑯᐊ ᐅᖃᐅᓯᕆᓚᖓᔭᓯ ᐅᓪᓗᒥ ᑕᐃᒫᑦᓴᐃᓇᖅ ᐱᒻᒪᕆᐅᑎᑕᐅᓗᑎᒃ ᑕᐃᒃᑯᐊᑎᑐᑦ ᐊᓯᑦᑕ ᐅᖃᐅᓯᕆᖃᑦᑕᑕᙱᑦᑎᑐᑦ, ᐱᐅᓯᖃᕈᑎᐅᓚᖓᒻᒪᑕ, ᐊᐱᖅᓱᕈᒪᑐᐊᕈᑦᓯᓘᓐᓃᑦ ᑲᕙᒪᒃᑯᓂ ᐅᕝᕙᓘᓐᓃᑦ ᐋᖅᑭᒋᐊᕈᑎᑦᓴᐅᔪᕆᓲᑦᓯᓂᒃ ᐅᖃᕈᒪᑐᐊᕈᑦᓯ, ᑕᒃᑲᐃᓐᓂᓘᓐᓃᑦ ᑐᓴᖅᑕᓯ ᒥᑦᓵᒍᑦ ᐅᖃᕈᒪᑐᐊᕈᑦᓯ ᐱᕕᑦᓴᖃᑦᓯᐊᓚᖓᕗᓯ. ᓄᐃᑕᓯᔪᑦ ᐃᓚᖏᑦ ᐅᖄᓗᕕᓃᑦ ᓄᓇᕕᒻᒥᐅᑦ. ᒪᕐᕈᓚᕇᓐᓂᒃ ᐊᐱᕆᐅᑏᓐᓂᒃ ᒪᓂᔨᕕᐅᓚᐅᕈᕗᑦ ᑲᑎᒪᒋᐊᖅᓯᒪᔪᑦ. ᓯᕗᓪᓕᖅ. ᖃᓄᖅ ᑖᒃᑯᐊ ᑯᐸᐃᑉ ᐃᓄᖁᑎᖏᓪᓗ ᓂᕈᐊᖅᑕᐅᓯᒪᔪᓪᓗ ᓯᕗᓪᓕᖅᑏᓪᓗ ᐊᒻᒪᓗ ᑲᕙᒪᖓᑦ ᐱᓇᓱᖃᑎᒌᒍᓐᓇᐸᑦ ᖃᓄᐃᙱᓯᐊᕈᑎᑦᓴᓂᒃ ᐊᒻᒪᓗ ᐅᖁᒪᐃᓕᐅᕈᑎᖏᓐᓂᒃ ᐃᓗᓯᓕᕆᓂᐅᑉ ᐅᕿᓪᓕᑎᕆᓪᓗᑎᒃ. ᑐᖓᓕᖓ. ᑯᐸᐃᒻᒥᐅᑦ ᓈᒻᒪᓴᕋᓛᖅᑳᑦ ᐃᓗᓯᓕᕆᓂᕐᒧᐊᖓᑎᓪᓗᒍ ᐃᓕᒃᑰᑐᒥ ᑮᓇᐅᔭᓂᒃ ᑐᕌᒐᓕᐅᖅᓯᒪᑉᐸᑦ. ᐊᓯᐊᒍᐊᖅᑐᒥ ᑲᕙᒪᐃᑦ ᑐᕌᒐᓕᐅᒍᑎᒋᓯᒪᓚᖏᓐᓄᑦ ᓇᒻᒥᓂᖅ ᑮᓇᐅᔭᖁᑎᖃᓲᑎᓪᓗᒍ. ᐊᑕᐅᓯᒥ ᑭᐅᒍᑎᑦᓴᒥ, ᑕᐃᓯᑲᐃᓐᓇᕋᒪ ᐊᒥᓱᐊᓘᒍᓐᓇᑎᓪᓗᒋᑦ. First of all, communities need to ᖃᓄᐃᙱᓯᐊᕐᓂᒥᓂᒃ ᑲᒪᒋᑦᓯᐊᕋᓱᐊᓚᖓᑐᐊᕈᑎᒃ ᓴᒃᑯᓴᖅᑖᕆᐊᓖᑦ ᓴᓇᖅᑯᑎᑦᓴᑖᕆᐊᖃᖅᓱᑎᓪᓗ, ᑲᒪᒋᑦᓯᐊᕈᓐᓇᓂᕐᒧᑦ. ᑮᓇᐅᔭᖅᑎᓯᔭᐅᓚᐅᖅᓯᒪᙱᑦᑐᖅ, ᐊᙱᐊᖏᔭᕐᓂᒧᑦ, ᒪᒥᓴᕐᓂᒧᑦ, ᖃᐅᔨᖃᑦᑕᑎᓪᓗᑕ ᒪᒥᓴᖅᑐᕕᓃᑦ, ᐊᙱᐊᖏᔭᖅᑐᕕᓃᑦ, ᑕᒪᑦᓱᒥᖓ ᐊᓂᒍᐃᑦᑐᐊᕋᒥᒃ ᐋᖅᑭᕚᓪᓕᖃᑦᑕᑎᓪᓗᒋᑦ ᐃᓅᓯᕐᒥᓂ. ᑖᒃᑯᐊ ᐃᑎᕐᒪᑕ CSC ᐃᓱᕐᕆᒋᔭᕐᓂᒃ ᐅᖃᐅᓯᕐᒥᒃ ᐊᑐᕐᓗᑎᑦ ᐅᖄᒍᓐᓇᓯᒋᕗᑎᑦ, 2 minutes. ᐊᐃ, ᓇᑯᕐᒦᒃ. ᐊᒥᓱᕐᕈᐊᓄᑦ ᐅᖄᒍᒪᑦᓱᖓ, ᓯᕗᓪᓕᒥ ᐊᖓᔪᖅᑳᕆᔭᐅᒐᒪ ᑖᒃᑯᓄᖓ ᓄᓇᓕᑐᖃᐃᑦ ᐃᑲᔪᖃᑎᒌᑦᑐᒃᑯᑦ ᑲᑎᒪᔨᖏᓐᓄᑦ, ᑖᑦᓱᒥᖓ ᐊᖓᓛᕐᓇᑐᐃᑦ ᖃᓄᐃᑦᑐᑐᐃᓐᓇᐃᑦ, ᐃᒥᐊᓗᐃᑦ ᐱᓗᑲᑦᑕᐅᓂᖓᑕ, ᖃᓄᖅ ᑕᒪᑐᒥᖓ ᑲᒪᓚᖓᒻᒪᖔᑦᑕ ᓄᐃᙱᓈᖅᑎᓪᓗᒍᓗ ᑕᒪᒃᑯᐊ ᐊᑦᑕᓇᖅᑐᐃᑦ ᑖᑦᓱᒧᖓ ᖃᓄᖅ ᑎᒍᒥᐊᓚᖓᒻᒪᖔᑦᑎᒋᑦ ᐅᖁᒪᐃᑦᑐᓂᒃ ᐃᓱᒪᑦᓴᓯᐅᓲᕗᒍᑦ ᐱᕙᓪᓕᐊᕈᑎᒋᓐᓇᕐᓗ ᑮᓇᐅᔭᖃᕐᖏᓐᑕ ᑕᒪᒃᑯᓂᖓ, ᐊᒥᓱᓂᒃ, ᖃᐅᔨᒪᓕᕋᓗᐊᖅᓱᑕ, ᕿᒻᒥᖅᑯᓯᒪᓕᕋᓗᐊᖅᓱᑕ ᖃᓄᖅ ᐃᑲᔪᖅᓯᒐᔭᖅᑐᖅ ᑕᒪᓐᓇ ᑕᒪᑐᒧᖓ ᑎᑭᓗᐊᕈᑎᒋᓯᒪᔭᕗᑦ ᐊᓯᔾᔨᓂᐊᓗᒻᒧᑦ ᐊᐅᓚᑕᐅᑦᓱᑕ, ᑖᒃᑯᐊ ᒪᒥᓴᕐᓃᑦ ᐅᐃᒪᙱᑦᑐᐃᑦ ᐱᔪᒪᔭᕋᓗᐊᕗᑦ, ᑭᓯᐊᓂ ᐱᒍᓐᓇᕋᙱᑦᑕᕗᑦ, ᐅᐃᒪᔪᓂᒃ ᑭᓯᐊᓂ ᓄᐃᑦᓯᒍᓐᓇᖃᑦᑕᑐᒍ, ᐃᑲᔪᖅᓯᒍᓐᓇᖃᑦᑕᑎᓪᓗᒍ ᑕᒪᓐᓇ, ᒪᒥᓴᕐᓂᖅ ᐊᙱᐊᙱᔭᕐᓃᓚᕋᓗᒃ ᑖᒃᑯᓄᖓ ᐃᖏᕐᕋᓂᕐᓄᑦ, ᐊᒥᓱᓄᑦ, ᖃᓕᕇᑐᐃᓐᑐᓄᑦ, ᐊᖑᒪᒐᓱᐊᖅᑕᓐᓄᑦ ᐊᐅᓚᑕᐅᔪᐃᑦ, ᑕᒪᒃᑯᐊ ᑎᑭᒍᑎᐅᖃᑦᑕᑐᐃᑦ ᑕᒪᒃᑯᓄᑦ ᖑᖁᒪᐃᑦᑐᓄᑦ, ᐋᖓᓛᕐᓇᑐᓄᑦ. ᓇᑯᕐᒦᖅᑳᕐᓚᖓ ᐋᓐᓂᐊᓂᓕᕆᔨᓄᑦ, ᐋᓐᓂᐊᓯᐅᖅᑎᒪᕆᓐᓄᑦ ᑲᒪᒋᔭᐅᑦᓯᐊᓲᖑᒐᒪ. ᑭᓯᐊᓂ ᒪᓐᓇ ᑮᓇᐅᔭᖅᑐᓗᐊᕈᑎᐅᒍ ᐃᓚᒋᓲᒐᓕᖅᑕᖓ ᐱᓂᕐᓗᓂᕐᒧᑦ ᐃᖏᕐᕋᐅᑏᑦ ᐱᑦᓱᑎᒋᑦᓱᒋᑦ ᐋᖓᔮᑦᑐᐃᑦ, ᐋᖓᔮᓐᑐᖅᑐᓯᒪᔪᐃᑦ ᐱᓂᕐᓗᓂᖏᓐᓄᑦ ᑮᓇᐅᔭᖅᑐᓗᐊᓚᕿᓗᐊᙳᐊᖅᑰᒻᒪᑦ. ᖃᐅᔨᒪᑦᓯᐊᕋᓗᐊᖅᑐᒍᑦ ᓄᓇᕕᒻᒥ ᐃᓄᓕᕆᔨᒃ ᐃᓱᒪᐃᓐᓇᖅ ᐱᓇᓱᐊᖅᑐᐃᑦ. ᐅᑯᐊ ᐃᓱᒪᒋᔭᐅᕆᐊᓪᓚᕆᐊᖃᖅᑐᕆᓪᓚᕆᑦᓱᒋᑦ ᐃᓄᐃᑦ ᐋᓐᓂᐊᔪᐃᑦ, ᓂᑦᔮᖃᔭᙱᑐᐃᑦ, ᐆᒻᒪᑎᒃᑯᑦ ᓯᖁᒥᓯᒪᔪᐃᑦ, ᐃᓄᓕᕆᔨᓄᑦ ᐃᖅᑲᔭᙱᑐᐃᑦ, ᑲᑎᖓᔪᓄᑦ ᐃᖅᑲᔭᙱᑐᐃᑦ, ᓂᑦᔮᕕᑦᓴᖃᙱᑐᐃᑦ ᐋᓐᓂᐊᓗᐊᒧᑦ, ᐅᐱᓐᓇᕋᓂ ᐃᒻᒥᓂᐊᕐᓂᒧᑦ ᑎᑭᕋᑕᓲᑦ, ᐋᖓᔮᓐᓇᑐᖅᑑᒪᔪᑦ, ᐃᒻᒥᐊᓗᕋᔅᑐᐃᓂᖅᑐᑦ, ᖃᓄᑐᐃᓐᓇᖅ ᐃᓅᒍᓗᑐᐃᓂᖅᑐᐃᑦ ᐱᒻᒪᑕ ᓄᓇᕕᒻᒥ. ᑖᒃᑯᐊ ᐃᑲᔪᖅᑕᐅᕆᐊᖃᓪᓚᕆᑦᑐᕆᔭᒃᑲ. ᐃᒻᒪᖄ program-ᒥ ᓄᐃᑦᓯᕆᐊᖃᖅᑐᕆᑦᓯᔪᖓ ᑖᒃᑯᓂᖓ ᑲᕙᒪᒃᑯᓂᑦ, ᐅᑯᓂᖓ ᓄᓇᕕᒃ Regional Health Board-ᑯᓐᓂᑦ ᐱᓇᓱᖃᑎᖃᕐᓗᑎᑦ. ᑖᒃᑯᐊ ᖃᐅᔨᒪᑦᓯᐊᑕᕋᓗᐊᒃᑲ ᐃᓄᓕᕆᔨᓄᑦ ᑲᒪᒋᔭᐅᓲᑦ, ᑲᒪᒋᔭᐅᕆᐊᓖᑦ ᑭᓯᐊᓂ ᐅᑯᐊ ᑲᒪᒋᔭᐅᙱᓗᐊᖅᑐᕆᑦᓱᒋᑦ. ᓂᓪᓕᖃᔭᙱᑐᐃᑦ, ᓂᓪᓕᕕᑦᓴᖃᖅᑐᕆᙱᑐᐃᑦ, ᐃᐱᕆᓐᓇᑕᐅᒪᓗᐊᖅᑐᕆᔭᒃᑲ program-ᒥ ᓄᐃᑦᓯᕆᐊᖃᖅᑐᕆᑦᓯᔪᖓ. ᓇᑯᕐᒦᒃ. ᐃᓗᔅᓕᕆᓂᐅᑉ ᐃᓄᓕᕆᓂᐅᓪᓗ ᐱᑐᑦᓯᒪᓂᖓ ᑯᐸᐃᒻᒥᐅᓄᑦ ᐊᓐᓂᕆᔭᐅᕗᖅ, Karasik Roads-ᓂᓪᓗ ᐅᓪᓗᒥ ᓯᕗᓂᕐᒥᓗ. ᑐᓴᓯᒋᕗᒍᑦ ᐃᓱᒫᓘᑎᒋᔭᐅᓗᓂᒃ ᓄᓇᕕᒻᒥᐅᓄᑦ ᐃᓗᔅᓕᕆᔭᐅᑦᓯᐊᕋᓗᐊᕐᒪᖔᑕ, ᐱᒍᓚᐅᕈᑎᖃᑦᓯᐊᕋᓗᐊᕐᒪᖔᑕᓗ, ᖃᓄᕐᓗ ᐱᐅᓯᐅᒥᒐᓚᕐᒪᖔᑦ ᑲᒪᒋᔭᐅᒍᓯᖓᑦ. ᐃᓄᒻᒪᕆᐅᖅᐸᓪᓕᐊᓐ ᑕᒪᓐᓇ ᐊᑐᖅᑎᑦᓱᒍ ᐋᓐᓂᐊᖃᕐᓂᒃ ᑕᒪᓐᓇ ᐱᕙᓪᓕᐊᓲᖑᑐᐃᓐᓇᒪᑦ. ᐋᓐᓂᐊᓯᐅᑎ ᓄᓇᓕᓐᓂ ᐊᖏᓂᖅᓴᓂ ᐅᐸᓗᒪᓗᐊᓲᑦ ᐃᓄᑦᔪᐊᓂ ᑕᑯᓐᓇᓱᒋᑦ. ᑕᒪᓐᓇ ᐃᑲᔪᖅᓯᔭᐅᒋᐊᓪᓚᕆᐊᓕᒃ ᑕᑯᓐᓇᓲᕐᒦᒃᑯᑦ ᑖᒃᑯᐊ ᐃᓄᒻᒪᕆᐊᐲᑦ ᐋᓐᓂᐊᖃᖅᓱᑎᒃ ᐊᑦᔨᒌᙱᑦᑐᓂᒃ ᐃᓗᑦᑎᒍ ᐋᓐᓂᐊᖃᖅᓱᒍᒐᑦᑕ, ᓇᑲᓱᑦᑎᒍ ᑕᒃᑐᑎᒍᓪᓘᓐᓃᑦ ᓇᐅᒃᑯᑐᐃᓐᓇᖅ. ᑕᒪᒃᑯᐊ ᐄᒐᖅᑖᑐᐃᓐᓇᖃᑦᑕᓱᑎᒃ, ᐊᓇᕐᕋᓱᑐᐃᓐᓇᓱᑎᒃ, ᖃᐅᔨᓴᖅᑕᐅᒋᐊᓪᓚᓗᑎᒃ ᐱᐅᓂᖅᓴᐅᔪᕋᓲᕐᒦᒃᑯᑦ ᑕᒪᓐᓇ. ᑖᒃᑯᐊ ᐋᓐᓂᐊᓯᐅᑎ ᖃᐅᔨᒪᓂᖅᓴᓪᓚᕆᒃ ᐃᓕᓐᓂᐊᓯᒪᓪᓚᕆᑦᑐᐃᓪᓗ ᐃᓄᐃᑦ ᓄᓇᖓᓐᓄᑦ ᑎᑭᖃᑦᑕᕆᐊᖃᕐᒪᑕ. ᓄᓇᓕᐊᕈᑐᐊᕐᒪᑕ ᐋᓐᓂᐊᓯᐅᖅᑎᖃᓲᖑᒻᒪᑕ ᐊᑕᐅᓯᕐᒥ. ᑕᒪᓐᓇ ᐊᑦᑕᓇᖅᑐᓕᕆᐅᓲᖑᒻᒪᑦ ᓄᓇᓕᐊᕈᓐᓂ ᐱᓗᐊᖅᑐᒥᒃ ᐅᐃᒪᓇᖅᓯᔪᖃᑐᐊᕐᒪᑦ ᐊᑕᐅᑦᓯᒃᑯᑦ ᐋᓐᓂᐊᓯᐅᑎ ᐅᐃᒪᓂᐊᕆᐊᖃᓲᖑᒻᒪᑕ ᐊᑕᐅᓯᐅᒐᒥᒃ. ᐆᑦᑑᑎᒋᓗᒍ ᓄᓇᓕᐊᕈᒻᒥᐅᖑᒐᑦᑕ ᑕᓯᐅᔭᕐᒥ ᐊᑕᐅᓯᕐᒥ ᐋᓐᓂᐊᓯᐅᖅᑎᖃᖅᓱᑕ. ᓄᓇᓕᐊᕈᒐᓗᐊᖅᐸᑦ, ᓄᓇᓕᕐᓚᐅᒐᓗᐊᖅᐸᑦ ᐋᓐᓂᐊᓯᐅᑎᓂᐊᕆᐊᖃᙱᓚᕆᑦᑐᖅ. ᑕᒪᓐᓇ ᐊᒥᓱᕕᑦᓱᓂ ᓄᓇᓕᑦᑎᓐᓂ ᐊᑦᑕᓇᖅᑐᒦᑦᑎᓯᖃᑦᑕᓯᒪᓕᕐᒪᑦ. ᑕᒪᓐᓇ ᐋᓐᓂᐊᓯᐅᓕᓂᕆᓂᒃ ᑮᓇᐅᔭᖃᖅᑎᑕᐅᑦᓯᐊᖁᔭᕗᑦ. ᐱᓇᓱᒋᐊᖃᖅᓱᑎᒃ ᐃᓛ ᐅᓐᓄᐊᒃᑯᑦ ᑲᒪᒋᔭᖃᖅᑐᕕᓂᐅᑦᓱᑎᒃ ᐅᓪᓗᒃᑯᓪᓗ ᐱᓇᓱᓛᖅᓱᑎᒃ, ᐃᓱᐃᑦᑕᕋᑕᐅᓲᖑᒻᒪᑦ ᑕᒪᓐᓇᑐᐊᖅ. ᓇᑯᕐᒦᒃ. ᓇᑯᕐᒦᒃ. ᐱᓇᓱᒍᑎᖃᕆᐊᖅᑐᒍᑦ, ᐱᓇᓱᑦᑎᖃᕆᐊᖅᑐᒍᑦ, ᐋᓐᓂᐊᑖᖅᑕᐃᓕᑎᑦᓯᒍᑎᑦᓴᓂᒃ ᐱᓇᓱᐊᓚᖓᑐᐊᕈᑦᑕ. ᐋᓐᓂᐊᕕᒻᒥ ᐱᓇᓱᑦᑎᓕᒫᑦ, ᓲᕐᓗ ᖃᒥᑎᕆᐊᐱᑐᐃᓐᓇᓱᑏᖅᑐᕌᓕᖅᑐᑦ. ᑮᓇᐅᔭᐃᓪᓗᕋᑦᑕ, ᐱᓇᓱᑦᑎᓴᐃᓪᓗᕋᑦᑕ, ᐱᓇᓱᐊᕈᑎᑦᓴᐃᓪᓗᕋᑦᑕ, ᐱᓇᓱᑦᑖᖅᑲᓛᕈᓐᓇᐃᓱᑕᓗ ᑕᒐ, ᓇᓃᑉ ᐃᓴᖃᕋᖓᒪᑕ ᐱᓇᓱᑦᑎᑖᕆᒐᓗᐊᕈᑦᑕᒋᑦ. ᐱᓇᓱᒐᕈᓂᒃ ᐱᓇᓱᑦᑎᓴᖅᑖᓯᒪᓕᕋᓗᐊᖅᑐᒍᑦ. ᐊᕙᑎᑦ ᐱᐊᖅᑖᓛᖅᑐᐃᑦ July-ᒥ. 15-ᓗ ᐱᒋᐊᖅᑖᓛᖅᓱᑎᒃ August-ᒥ. ᒪᕐᕉᓂᒃ ᐋᓐᓂᐊᓯᐅᖅᑎᒪᕆᖃᕐᓗᑕ. ᐃᕐᓂᓯᑦᓱᐃᓂᒃ ᐱᓇᓱᑦᑎᓴᕋᓱᐊᖃᑦᑕᓯᒪᔪᒍᑦ ᑕᐃᒃᑯᐊ ᐃᓂᑦᑎᓴᓱᒋᐊᖃᓛᕐᒥᑎᓪᓗᒋᑦ. ᑖᒃᑯᓂᖓ ᑐᖁᑎᒍᕕᖓ ᐋᓐᓂᐊᓕᕆᔭᐅᖃᑦᑕᖅᑐᖓᓗ. ᓂᓚᖓᓕᕆᔨᐅᑦᑐᖓᓗ. United States-ᒥᐅᑦᑐᖓᓗ. ᑕᐃᒪᐃᑦᑑᒐᒪ. ᑕᐃᓐᓇ ᓱᓇᐃᓐᓇ ᐃᕐᓂᓱᑦᑏᓂᕐᒥᒃ ᐃᓕᓐᓂᐊᑕᐅᒐᓱᐊᕐᒪᑦ. ᑖᓐᓇ ᑮᓇᐅᔭᖃᕐᓂᖓᒪᐃᑦᑕᐅᒻᒪᑦ ᐃᓱᒪᒋᔭᐅᖁᓪᓚᕆᑦᑕᕋ. ᐊᖏᖅᑕᐅᓯᐊᖁᑦᑐᒍ ᐃᓄᐃᑦ ᐊᒥᓱᑦ ᐃᓕᓐᓂᐊᓯᒪᒻᒪᑕ ᑕᐃᒪᐃᑦᑐᒥᒃ ᓱᓕ ᐃᓕᓐᓂᐊᕆᐊᓪᓚᕐᒪᓗ ᐱᒻᒪᑕ ᐃᕐᓂᓱᑦᑏᓂᕐᒥᒃ. ᐃᕐᓂᓱᑦᑏᓂᕐᒥᒃ ᐃᓕᓐᓂᐊᑦᓯᒍᓐᑐᐊᓘᒻᒪᑕ ᐃᓄᐃᑦ. ᐱᖅᓴᓚᙱᑕᖃᕐᓇᒍᓐᓇᐃᒻᒪᑕ. ᑕᒪᑐᒥᖓ ᑮᓇᐅᔭᖅᑐᓯᐊᕆᐊᓪᓚᖃᓕᕗᖓ ᐃᕐᓂᓱᑦᑏᓂᕐᒥᒃ. ᓇᑯᕐᒦᒃ. En termes de santé, services sociaux, ᐃᓗᓯᓕᕆᓂᕐᒧᓪᓕ, ᐃᓅᓯᓕᕆᓂᕐᒧᓪᓗ. ᑖᓐᓇ ᐅᖃᖅᑕᐅᒋᐊᓚᖅᓴᑖᖃᑦᑕᑲᐃᓐᓇᒪᑦ ᐃᓱᒫᓘᑎᒋᔭᐅᑦᓱᓂ. ᖃᓄᐃᖃᑦᑕᓯᒪᓂᖓᓂᒃ ᐃᓅᓯᑦᓯᓂᒃ. ᓲᓱᒋᔭᐅᑦᓯᐊᕈᒪᓇᑦᓯᓂᒃ, ᐊᖏᖃᑎᒌᓐᓂᒧᑦ ᐊᑎᓕᐅᕈᑕᐅᓯᒪᓗᐃᑦ, ᑲᐅᓰᑦᑕᐅᑦᓯᐊᖁᔭᐅᑦᓱᑎᒃ. ᑭᓯᐊᓂ ᐅᖃᕈᓐᓇᑐᖓ, ᑖᓐᓇ ᐱᓪᓗᒍ ᑯᐸᐃᒻᒥ, ᐊᒥᓱᐊᓗᓐᓂᒃ ᐊᕕᑦᑐᓯᒪᓕᐊᖃᕋᑦᑕ, ᑮᓇᐅᔭᖅᑖᕆᒋᐊᓕᒻᒥᓐᓂᑦᑕᐅᖅ ᐃᓂᖅᓴᐃᖃᑦᑕᑦᑎᓂᒃ ᑎᑭᓚᐅᕐᒥᒻᒪᑦ ᑕᒪᐅᖓ. ᐋᖅᑭᒐᓱᐊᖃᑦᑕᒥᔪᖅ, ᐃᓂᓪᓚᐃᒐᓱᐊᖅᓱᓂ, ᑯᐸᐃᓕᒫᒥ ᐋᓐᓂᐊᓕᕆᓂᕐᒧᑦ, ᖃᓄᖅ ᑮᓇᐅᔭᖅᑐᓂᒃ ᐃᓱᐊᖅᓯᐅᒥᒐᓕᕐᒪᖔᑦ ᕿᓂᖅᓱᓂ. ᒪᕐᕉᒃ ᐊᐱᕆᐅᑏᑦ ᐃᓚᒌᓐᓂᒧᑦ ᒪᓂᔭᐅᓐᓂᒥᔫᒃ ᑲᑎᒪᒋᐊᖅᓯᒪᔪᓄᑦ. ᓯᕗᓪᓕᖅ. ᖃᓄᖅ ᑖᒃᑯᐊ ᑯᐸᐃᒃ ᐃᓄᖁᑎᖏᑦ ᓄᕌᖅᑑᓯᒪᔪᓪᓗ ᓯᕗᓪᓕᖅᑏᓪᓗ ᐊᒻᒪᓗ ᑲᕙᒪᖓᑦ ᐃᑲᔪᖅᑎᒌᓪᓗᑎᒃ ᐱᒍᓐᓇᓯᑦᓯᒐᓚᖅᑲᑦ ᐃᒃᑯᓂᖓ ᐱᓇᓱᑦᑎᓂᒃ ᐃᓅᓱᑦᑑᓱᑎᒃ ᕿᑐᕐᖏᕈᒪᔪᓂᒃ. ᑐᖓᓕᖓ, ᖃᓄᖅ ᐃᓄᒻᒪᕆᐅᓂᕐᒧᑦ ᐱᓇᓱᓐᓂᒥᒃ ᓄᖅᑲᖓᓕᖅᑐᓂᒃ ᐃᑲᔪᕈᒪᓂᖃᐃᓐᓈᑐᓂᒃ ᐱᕕᑦᑖᑎᑦᓯᒐᓚᖅᑭᑕ? ᐃᓅᓱᑦᑐᐃᑦ ᓲᕐᓗ 20 minute-ᑐᐃᑦ, 30 minute-ᑐᐃᑦ. ᑖᒃᑯᐊᖑᕈᓐᓇᕐᒪᑕ ᐅᖄᔭᐅᔪᐃᑦ ᐱᓇᓱᑦᑎᑖᖅᑲᒥᑦᑎᓂᒃ ᕿᑐᕐᖏᕈᒪᔫᑦᓱᑎᒃ. ᐃᓄᑐᐃᓐᓇᐅᓱᑕ ᐃᓚᖓᓂ, ᐃᓚᖏᑦ ᓄᖅᑲᕈᐊᖅᑐᐊᐱᐅᓲᖑᒻᒪᑕ ᐱᓇᓱᑦᑐᕕᓂᐅᑲᐃᓐᓇᓚᐅᕋᓗᐊᕋᒥᒃ, ᓲᕐᓗ 2004 January ᐱᒋᐊᖅᑐᕕᓂᐅᓗᓂ ᓅᕕᐱᕆ 2004-ᒧᑦ ᑎᑭᓪᓗᒍ ᑮᓇᐅᑦᓴᓴᖅᑐᕕᓂᐅᑦᓱᓂ ᐃᓅᓱᑦᑐᖅ ᐱᐊᕋᖃᖅᓱᓂ. ᑕᐃᒪ ᓄᖅᑲᐃᓐᓇᖅᓱᓂ ᐱᓇᓱᒐᕐᒥᓂᒃ ᐊᑭᑭᑦᓴᓗᐊᖅᓱᓂᓘᓐᓃᑦ ᐅᕝᕙᓘᓐᓃᑦ ᓱᓇ ᖃᓄᐃᑦᑐᑐᐃᓐᓇᒥᒃ ᐱᑦᓱᑎᖃᖅᓱᓂ ᓄᖅᑲᐃᓐᓇᖅᓱᓂ 2005-ᖑᓕᕐᒥᒻᒪᑦ, ᑕᐃᒃᑯᐊ ᐱᓇᓱᓐᓂᑯᕕᓂᕐᒥᓄᑦ ᐱᐊᕋᖅᓯᐅᑎᑖᕈᑎᖏᑦ ᐱᑕᖃᕈᓐᓇᐃᓲᖑᒻᒪᑕ ᑮᓇᐅᑦᓴᓴᕈᓐᓇᐃᓕᖅᓱᓂᓗ ᑕᐃᒃᑯᐊ ᓱᖅᑲᑕᐅᒻᒪᕆᓲᖑᒻᒪᑕ. ᑕᒪᓐᓇ ᐲᖅᑕᐅᓴᖅᐸᑦ ᐃᑲᔪᖅᓯᔭᐅᕋᔭᖅᑰᒻᒪᑕ. ᖃᓄᖅ ᐃᓅᓗᑕ ᑐᙵᕕᓗᑦᓯᐊᕈᓐᓇᓚᖓᕕᑕ ᕿᑐᕐᖓᑎᓐᓂᒃ ᐱᕈᖅᓴᓯᐊᕈᒪᔫᒐᓗᐊᓂᒃ, ᐃᓪᓗᒥ ᐅᖃᑎᒌᑦ 50-ᒧᑦ ᑎᑭᒐᓛᑉᐸᓕᖅᖢᒋᑦ. ᑖᓐᓇ ᐃᓪᓘᒐᓗᐊᖅ. ᑖᓐᓇ ᐱᕈᖅᓯᐊᓂᕐᒥᒃ ᐃᑲᔪᖅᓯᔪᒻᒪᕆᒻᒥᒪᑦ ᓇᒻᒥᓂᖅ ᐃᓪᓗᐊᖅᓱᓂ ᓇᒻᒥᓂᖅ ᐱᕙᓪᓕᐊᓂᕐᒥᒃ. ᐃᓄᑐᐊᒥ ᓯᕗᓕᖅᑎᐅᓱᖓ, ᐃᓄᑐᐊᒥ ᐃᓄᖁᑎᖏᑦ ᐅᓄᕐᓂᓖᑦ 1,300 ᐅᖓᑖᓄᑦ. ᐃᓪᓗᓴᖅᑐᒍᑦ 275 ᐅᑦᐊᖏᑦᑐᓂᒃ. ᑕᒐ ᑕᒐ ᐊᓪᓚᓯᒪᔪᖅᑎᒍᑦ ᑭᙴᒪᑦᓯᔪᒍᑦ 90-ᓂᒃ ᐃᓪᓗᓂᒃ. ᓇᑯᕐᒦᒃ. ᐅᓇ ᓂᓪᓕᕈᑎᒍᒪᒻᒥᔭᕋ ᐃᓪᓗᓕᕆᓂᖅ, ᐃᓪᓗᖃᑦᓯᐊᖏᓐᓂᒃ ᐱᓐᓂᐊᓗᑕᕆᔭᐅᓂᖅᐸᐅᒋᐊᖓᔪᔮᕆᐊᖓ ᑐᓵᓇᖃᑦᑕᒪᑦ. ᐅᓇ ᐆᑦᑑᑎᒋᒍᒪᔭᕋ ᐃᓪᓗᓕᕆᓂᕐᒥᒃ. ᑕᐃᒃᑯᐊ ᐃᓪᓗᐃᑦ, ᓯᑕᒪᐅᕕᐅᓂᕋᖅᑕᐅᔪᐃᑦ ᑕᐃᓐᓇ ᐃᓪᓗ ᓄᓇᑦᑎᓐᓃᑦᑐᖅ 50-ᓂᒃ ᐃᓄᖃᕐᒪᑦ. ᐊᑦᓯᓴᐃᓐᓇᓗᐊᑦᓯᐊᖓ ᓯᑕᒪᐃᓐᓈᐱᓐᓂᒃ ᐃᓄᖃᖅᑎᓗᒍ. ᒪᑯᐊ ᖃᓪᓗᓈᑦ ᖃᓪᓕᕌᓗᐊᖅᑐᐃᑦ ᐊᑕᐅᓯᐅᓈᖅᑎᑐᐃᑦ ᐃᓪᓗᔪᐊᒥᓐᓂᒃ ᐃᓪᓗᓂᒃ ᐃᑭᓪᓕᑎᕆᓯᒪᒻᒪᑕ ᐊᒻᒪᓗ ᐳᓖᓯᒃᑯᑦ ᐃᓄᐃᑦ ᐃᓪᓗᓴᖅᓱᐊᖓᓐᓂᒃ, ᐃᓄᐃᑦ ᐃᓪᓗᓴᔭᖓᓐᓂᒃ ᐃᓪᓗᖃᖅᓱᑎᒃ. ᑖᒃᑯᐊ ᐃᓪᓗᓕᕆᓃᑦ ᐃᓪᓗᑖᖅᑎᓯᓃᑦ ᓯᕗᓪᓕᐅᔭᐅᑦᓴᐸᑕ ᑕᒪᓐᓇ ᐱᓐᓂᐊᓗᑕᖅ ᒥᑭᓕᐅᒥᒐᔭᙱᒃᑲᓗᐊᖅᑲ. ᐊᑦᓯᐅᙱᓕᖓᒐᓚᑦᑐᒥᒃ ᐃᓛ ᐃᓱᒫᓘᑎᖃᕋᑦᑕ ᐊᑦᓯᒋᙱᑦᑐᓂᒃ ᐃᓱᒫᓘᑎᓪᓚᕆᐊᓗᒐ, ᐃᓚᒌᑦᓯᐊᙱᑦᑐᓂᒃ ᐃᓚᖃᕋᒪ. ᓯᓚᖅᑲᑎᒋᒐᓗᐊᖅᓱᒋᑦ ᑲᒪᒋᒋᐊᓕᓐᓂᒃ ᐃᓚᒌᑦᓯᐊᙱᓪᓚᕆᑦᑐᓂᒃ, ᐅᖄᖃᑎᒌᒍᓐᓇᙱᑦᑐᓂᒃ, ᐃᓚᓐᓈᕇᙱᑦᑐᓂᒃ. ᒪᓐᓇ ᐅᐃᒪᓇᖅᑐᖁᑎᒋᓲᕋ ᑕᒪᒃᑯᐊ ᐃᓄᒻᒪᕇᑦ ᕿᑐᕐᖓᒥᓄᑦ ᑎᒍᐊᒥᓄᓪᓘᓐᓃᑦ ᑯᑦᓴᓱᐊᓂᕐᒦᑎᑕᐅᖏᓐᓇᓕᒫᖅᑐᐃᑦ ᖃᓄᖅ ᓯᓚᖅᑲᑎᒋᓕᕋᓗᐊᖅᑕᒥᓄᑦ, ᖃᓄᖅ ᐃᑲᔪᖅᑕᐅᒋᐊᓪᓚᕈᓐᓇᐸᑦ. ᐃᓱᒫᓘᓐᓇᑐᓪᓚᕆᐊᓗᒻᒥᓂᓪᓕ ᐃᓚᖃᕋᒪ ᓯᓚᖅᑲᑎᒋᑦᓱᒋᐅᒐᓗᐊᖅ ᑭᓯᐊᓂ ᑕᒪᓐᓇ ᐱᓇᓱᐊᖅᑐᖁᑎᕗᓪᓘᓐᓃᑦ ᑕᒪᒃᑯᐊ ᖃᐅᔨᒪᒐᓗᐊᕋᒥᒃ ᐱᒍᑦᓯᒋᐊᑐᐃᓐᓇᖃᔭᖅᑎᓇᒋᑦ ᓴᐱᕐᓇᑐᓪᓚᕆᐊᓘᔮᖅᑐᒥᒃ ᐃᓅᖃᑎᒌᓐᓂᒥᒃ ᐃᓚᒃᑲᓃᑦᑐᓂᒃ ᑕᐃᒪᐃᑦᑐᖁᑎᖃᕋᑦᑕ ᑖᒃᑯᐊ ᐃᓄᒻᒪᕆᐅᔪᐃᑦ ᕿᑐᕐᖓᒥᓄᑦ ᑎᒍᐊᒥᓄᓪᓘᓐᓃᑦ ᐱᓗᑲᑦᑕᐅᓗᐊᙳᐊᑐᐃᑦ ᐃᑉᐱᒋᔭᐅᒋᐊᓚᐅᕐᓕᑦ. ᓚᒍᑎᒃᑲ. ᑕᒫᓂ ᐃᓄᐃᑦ ᓄᓇᖓᓐᓂᒥᐅᒍᓗᒍᑦ ᐊᑦᔨᐅᓚᙱᒻᒪᑦ ᑖᕙᓂ ᖃᓪᓗᓈᑦ ᓄᓇᖓᓂᒥᒃ ᑲᒃᑲᓛᓂᕆᓂᕗᑦ, ᐊᒥᓱᐊᓘᒻᒪᑕ ᑲᒃᑲᓛᕗᑦ ᐊᓐᓄᕌᕆᐊᓖᑦ ᐊᓐᓄᕌᖏᓪᓗ ᑖᒃᑯᐊ ᓇᓕᑑᒍᑦᓱᑎᒃ. ᑕᐃᒃᑯᐊ ᐅᑎᖅᑎᑕᐅᖁᓚᒃᑲ. ᑕᒪᓐᓇ ᐱᑖᕐᓂᕆᖃᑦᑕᓚᐅᕋᕗᑦ ᑲᒃᑲᓛᖅᓯᐅᑎᓂᒃ. ᑮᓇᐅᔭᓕᐅᖅᑐᑎᒍ ᐊᖏᓂᖅᓴᓂᒃ ᓂᕋᖅᑕᐅᓗᓂ ᐊᖏᓂᖅᓴᐅᖏᒃᑲᓗᐊᖅᑎᓗᒋᑦ ᑕᑯᓐᓇᓚᕆᑦᓱᒋᑦ ᑕᒫᓂ ᓄᓇᑦᑎᓐᓂ ᐅᑎᖅᑎᑕᐅᖁᒐᓗᐊᖅᑕᑲᓕ. ᑖᒃᑯᐊ ᑭᙴᒪᓇᖅᑐᓚᕆᐊᓗᐃᑦ. ᑕᒪᓐᓇ ᑖᒃᑯᐊᑕᒐ ᐅᓪᓗᑕᒫᖅᓯᐅᑎᑐᐃᓐᓇᕗᑦ, ᓱᒃ ᐊᐃᕙᑦᑐᐃᑦ ᐅᕙᑦᑎᓂᒃ ᑐᓴᓕᐅᒥᖃᑦᑕᕋᓛᖅᑕᓯ. ᑖᕙᓂ ᐃᓂᖃᑐᐊᖅᐸᑕ ᑕᒪᒃᑯᐊ ᐊᑐᖅᑎᕗᑦ. ᕼᐅᐃᑦᓯᓕᐸᐅᓛᓗᒃ ᐅᓇ. ᐱᓐᓂᐊᓗᑕᓕᐸᐅᓛᓗᒃ ᓄᓇᓕᕗᑦ. ᑯᐸᐃ. ᐃᓚᒌᑦᓯᐊᙱᑦᑐᐊᓘᓕᕋᑦᑕ ᕿᑐᕐᖓᕗᓪᓗ. ᕿᑐᕐᖓᕗᓪᓗ, ᓂᖓᐅᒃᑯᕗᓪᓗ ᐃᐸᕆᓐᓇᓯᒪᓗᐊᓕᕋᑦᑎ. ᑲᑎᒪᓲᖑᑦᓴᕋᓗᐊᖅᓱᑕ ᓇᓂᑐᐃᓐᓇᖅ. ᐊᒥᓱᐊᕐᓂᒃ ᐃᓄᐊᖅᓯᒪᓕᖅᑐᒍᑦ ᖃᓄᐃᒻᒨᙱᑦᑐᖅ. ᐃᓚᒌᑦᓯᐊᖏᓗᐊᕗᑦ. ᐃᓚᒌᑦᓯᐊᓂᕐᒧᑦ ᑐᓵᒃᑲᐃᖏᓗᐊᕗᑦ. ᓄᓇᓕᒫᑦ ᐃᓅᓯᓕᕆᔨᓕᐅᒐᓗᐊᑦ ᐃᒻᒪᖄ ᐊᑕᐅᓯᕐᒥᒃ ᐃᓚᖏᑦ ᒪᕐᕉᒃᑲᓪᓛᓂᒃ ᐱᑕᓕᐅᒐᓗᐊᑦ. ᑭᓯᐊᓂᓕ ᐃᓅᓯᓕᕆᔩᑦ, ᐃᓄᓕᕆᔩᑦ ᐃᓚᒋᐊᕆᐊᓪᓚᕆᐊᖃᖅᑐᕆᔭᒃᑲ ᐃᓚᒌᓂᒃ ᑲᒪᖃᑦᑕᓂᐊᖅᑐᓂᒃ. ᑕᒪᓐᓇ ᐃᓚᒌᑎᒍᑦ ᐱᓇᐃᓗᑕᖅ ᐊᖏᓕᓯᒪᔪᖅᑐᐊᕌᓗᒪ ᑕᒫᓂ ᓄᓇᑦᑎᓐᓂ. ᑕᐃᒃᑯᐊ ᐱᓇᓱᒃᑲᖅᑖᑎᑕᐅᒐᔭᑐᐊᖅᐸᑎᒃ ᐃᒻᒪᖄ ᐃᓅᓯᓕᕆᔩᑦ ᒪᕐᕉᒃ ᓄᓇᐃᓪᓕᒫᓂ ᐃᓚᒌᓕᕆᕙᓐᓂᐊᑑᒃ ᐃᓕᓴᖅᓯᒪᕆᐊᑐᙱᓯᐊᖅᑑᒃ ᐆᑦᑑᑎᒋᑐᐃᓐᓇᑖᒃᑲ ᐅᑯᐊ ᒫᓂ ᐃᒪᐃᓪᓗᐊᑐᒐᓚᐃᑦ ᐅᑯᐊ ᐊᕐᓇᐃᒫᓂᑦᓯᕙᔪᑦ. ᑕᐃᒪᐃᓗᐊᑐᒐᓚᐃᑦ ᖃᐅᔨᒪᖃᑦᑕᓯᒪᑦᓱᒋᓪᓗ ᐅᑯᐊ ᑲᖏᖅᓱᒥᐅᑦ ᑕᐃᒪᐃᑦᑐᓂᒃ ᐃᑲᔪᕈᓐᓇᑑᒃ. ᑕᐃᒪᐃᒻᒪᑦ ᑮᓇᐅᔭᖅᑕᖃᕆᐊᖃᑐᐃᓐᓇᑐᖅ. ᐅᓪᓗᒥᐅᓕᖅᑐᖅ ᐃᓚᒌᖑᓗᐃᑦ ᓱᒐᑦᓴᖃᕐᓂᐹᖑᕗᑦ ᐆᑦᑐᑕᕐᒥᓂᓪᓗ ᐱᕙᓪᓕᐊᓂᖅᐸᐅᓱᑎᒃ. ᐃᓱᒪᓐᓈᕈᑎᑦᓴᖏᑦ ᑎᑭᐅᑎᒍᓐᓇᓯᒍᓐᓇᐳᑦ ᒪᑯᑎᒎᓇ. ᐱᓇᓱᒐᐅᓗᐊᓂᖅ ᐊᐅᓗᒃ ᑲᒪᒋᔭᐅᑦᓯᐊᕆᐊᖃᕐᓂᖏᓐᓂᒃ ᓇᓪᓕᖁᐊᕇᑦᑎᓯᓂᖅ, ᐊᔪᖅᓴᑑᓂᕐᒧᑦ ᑎᑭᐅᑎᑕᐃᓕᒪᓂᖅ, ᐊᒻᒪᓗ ᐱᖓᓱᑦᑕᐅᒋᐊᓕᓐᓂᒃ ᐃᑲᔪᖅᑎᒌᓐᓂᒧᑦ. ᑕᕝᕙᓂ ᑲᑎᒪᓂᕐᒥ ᐃᓚᖓᑎᒍᑦ ᕿᒥᕐᕈᖃᑎᒌᓚᐅᖅᑯᑦ ᖃᓄᖅ ᑖᒃᑯᓂᖓ ᓄᐃᓚᕿᑎᑦᓯᒍᓐᓇᕋᓛᕐᒪᖔᕐᒥᒃ. ᐅᓇ ᑭᖑᓪᓕᐹᒍᑎᓪᓗᒍ ᐃᓚᒌᓄᑦ ᓇᓗᓇᐃᖅᓯᒍᒪᒻᒥᔪᖓ ᐃᓚᒌᑦ ᐱᒻᒪᕆᐊᓗᐃᒋᐊᖏᑦ. ᖃᓄᖅ ᑖᒃᑯᐊ ᐃᓚᒌᑦ ᐃᓪᓚᕆᐊᖃᕐᒪᖔᑕ, ᖃᓄᕐᓗ ᐱᐅᓯᖅᑖᓯᒪᓕᕐᒪᖔᑕ ᐅᓪᓗᒥᐅᔪᖅ. Vous avez aussi indiqué qu'il fallait ᐅᖃᐅᓯᖃᖅᑲᐅᒥᐅᔅᓯ, ᑕᒪᒃᑯᐊ ᐱᐅᓯᑐᖃᓯ ᐊᓯᐅᖁᙱᑕᓯ, ᐊᕐᓇᐃᑦ ᐃᓂᒋᒋᐊᓕᖏᑦ ᐱᐅᓯᕐᒥᑎᒍᑦ, ᐃᓄᒻᒪᕆᒃ ᐃᓂᒋᒋᐊᓕᖏᑦ ᐱᐅᓯᕐᒥᑎᒍᑦ ᐊᑐᖅᑕᐅᓲᒍᓐᓇᐃᓐᓂᖏᑦ ᑖᒃᑯᐊ ᐃᓪᓕᓇᖅᑑᒋᐊᖏᑦ ᐅᖃᐅᓯᖃᖅᑲᐅᔭᓯ. Mais toujours en lien avec cette transmission. ᑕᒪᒃᑯᐊ ᐅᖃᐅᑦᑐᖃᑦᑕᐅᑎᓂᐅᓲᑦ, ᐊᔪᕿᖅᑑᑎᐅᓲᑦ ᐊᑐᕆᐊᓪᓚᖁᔭᓯ, ᑕᐃᒪ ᑐᑭᓯᖃᑦᑕᑲᐃᓐᓇᑐᖓ. ᑕᐃᒪᓕ ᐃᓕᑕᖅᓯᓂᖅᓴᐅᕗᒍᑦ ᖃᓄᐃᓚᖓᑦᓯᐊᓚᕆᒪᖔᑦᓯ, ᓂᕈᐊᖅᓯᒋᐊᖃᓛᓕᕐᒪᑕ ᖃᓄᐃᓚᖓᒋᐊᖅᑐᓴᐅᒍᒪᒻᒪᖔᕐᒥᒃ ᑕᒫᓂ ᓄᓇᒥᓐᓂ. ᓂᕆᐅᖃᑎᖃᕈᒪᕗᖓ ᐱᐅᓂᖅᓴᒥᒃ ᓯᕗᓂᕐᒥ ᖃᐃᔪᒥᒃ. ᓇᑯᖅᓯᒪᕆᑦᑐᖓ ᓂᓪᓛᕈᓐᓇᖃᑦᑕᑲᐃᓐᓇᕋᑦᓯ ᓇᑯᕐᒦᒪᕆᐊᓘᓪᓗᓯ ᐅᑦᓯᐊᕆᑦᓯ.